นีวิทยุกระจายเสียงแห่งประเทศไทยจังหวัดเชียงใหม่ AM 1476 กิโลเฮิรตซ์ สถานีวิทยุภาคภาษาชาติพันธุ์แห่งเดียวในประเทศไทย ที่มีความทันสมัย เชื่อถือได้ สร้างอัตลักษณ์กลุ่มชาติพันธุ์สู่สากล รากฐานสังคมไทยตั้งแต่อดีตจนถึงปัจจุบัน เคารพเทิดทูนสถาบันพระมหากษัตริย์ เป็นศูนย์รวมจิตใจที่เหนียวแน่นของคนไทย ในเวลาที่เกิดวิกฤตทางการเมือง พระบารมีของพระเจ้าอยู่หัว ก็ทำให้เกิดความสงบ และช่วงที่เกิดวิกฤตเศรษฐกิจ ปรัชญาเศรษฐกิจพอเพียงของพระเจ้าอยู่หัวรัชกาลที่ 9 พระราชทานให้กับคนไทย ก็ทำให้ผู้ที่น้อมนำมาปฏิบัติ มีภูมิคุ้มกันและไม่เกิดความเสียหาย พระปฐมบรมราชโองการของพระเจ้าอยู่หัวรัชกาลที่ 10 เราจะสืบสานรักษาและต่อยอด และครองแผ่นดินโดยธรรม เพื่อประโยชน์สุขแห่งอาณาราษฎรตลอดไป พระมหากษัตริย์ไทยทุกพระองค์ทรงห่วงใยราษฎร์เสมอ สถาบันพระมหากษัตริย์ไทย ศูนย์รวมใจไทยทั้งชาติ ฮัลโหล สวัสดีครับ สวัสดีค่ะ จากไหนครับ คุณคือผู้โชคดีที่ได้รับเงินสด 1 ล้านบาท แต่ต้องโอนค่าธรรมเนียมมาก่อน 5,000 บาทนะคะ หลังจากนั้นทางเราจะทำการโอนเงินกลับไปให้ค่ะ จริงเหรอครับ จริงเหรอครับ งั้นเดี๋ยวผมโอนค่าธรรมเนียมไปให้นะครับ ขอเลขบัญชีด้วยครับ ได้ค่ะ คุณโชคดีมากนะคะ รีบโอนค่าธรรมเนียมมาก่อนได้เลยค่ะ หยุดก่อน นายจะเชื่อจริงๆ เหรอ นี่มันหลอกกันชัดๆ เลย ฮะ จริงเหรอ หลอกยังไงอะ นั่นสิเธอ ลองคิดดูสิว่าเราจะได้รับเงินล้านจากอะไรล่ะ ในเมื่อไม่ได้ไปเสี่ยงโชค หรือลุ้นรางวัลอะไรเลย จำไว้ ไม่มีใครให้เงินเราฟรีๆ โดยที่เราไม่รู้ตัวหรอกนะ แถมยังให้โอนค่าธรรมเนียมไปให้ก่อนอีก คุณคะ เราไม่ได้โกงนะคะ โอนมาก่อน เดี๋ยวพิสูจน์ได้ค่ะ ไม่เอาละ ไม่เอาละ ผมไม่เชื่อ ผมไม่เชื่อ ไม่โอน ไม่โอน ไม่คุยด้วยละ กลโกงมีทุกที่ จำให้ขึ้นใจ อย่าเชื่อ อย่าคุย อย่าโลภ อย่าโอน ด้วยความปรารถนาดีจากสำนักงานประชาสัมพันธ์ที่ 3 กรมประชาสัมพันธ์ ชอบบรรยากาศ มาพี่ชน แม่ วันนี้ปาร์ตี้กันให้สุดๆ กันไปเลย จัดไป ไม่เมาไม่กลับ เหรอ พ่อกลับบ้านได้แล้ว เดี๋ยวพรุ่งนี้ก็ต้องไปส่งลูกไปโรงเรียนแต่เช้าอีก จะดื่มอะไรนักหนาเนี่ย เออนา ตื่นไหวอยู่แล้ว จะอะไรกันนักกันหนา ขอสนุกกับเพื่อนหน่อยดิ เหนื่อยมาทั้งวันแค่นี้นะ พี่ ไป ร้านอื่นต่อ ไปก็ไป พี่ ทำไมรถคันนี้มันขับช้าจังเลยอะ แซงไปเลย แซงไปเลยพี่ แซงไป ไฟแดงก็ผ่าไปเลยพี่ ตรงเนี้ย มันไม่มีกล้อง ไม่โดนจับ ชัวร์ เอาวะ ไปก็ไป เฮ้ยพี่ ระวังรถ ระวังรถ เฮ้ย บนท้องถนน การตัดสินใจพลาดเพียงครั้งเดียวอาจหมายถึงความสูญเสีย อย่าให้ความสนุกเพียงชั่วครู่กลายเป็นความเศร้าชั่วชีวิต ด้วยความปรารถนาดีจากสำนักงานประชาสัมพันธ์ที่ 3 กรมประชาสัมพันธ์ ꓬꓲ꓿ ꓐ ꓠꓱ ꓡꓲ ꓠꓬ ꓮ ꓟꓶ ꓥꓪ ꓪꓴꓽ ꓡ ꓗꓪ ꓞꓳ ꓕꓲ ꓡꓰ ꓥꓳ꓿ ꓦꓲ ꓘꓴ ꓠꓯꓸ ꓗꓪ ꓮ ꓘꓶꓸ ꓫꓸ ꓟꓲ ꓙꓽ ꓓꓴ ꓙꓽ ꓟ ꓟꓽ ꓪ ꓙꓽ ꓟꓲ ꓢꓲ ꓠꓲꓹ ꓔꓯ ꓢꓯꓼ ꓕꓵꓼ ꓖꓶ ꓔꓬ ꓟ ꓮ ꓐ ꓠꓱ ꓠꓲꓹ ꓠꓬ ꓥꓪ ꓠꓯꓸ ꓗꓪ ꓙꓳ꓿ ꓪꓽ ꓟꓳ ꓪꓽ ꓟꓯꓼ ꓬꓲꓼ ꓢꓲ ꓞꓲ ꓣꓴ ꓓꓴ ꓙꓳ ꓟꓲ ꓦꓲ ꓘꓴ ꓐꓱ ꓬꓲꓼ ꓢꓯꓼ ꓕꓵꓼ ꓟ ꓮ ꓐ ꓠꓴ ꓠꓱ ꓠꓲꓹ ꓔꓯ ꓟꓲ ꓡꓲ ꓟꓽ ꓓꓳ ꓢꓯꓼ ꓠꓬ ꓖꓶ ꓗꓷ ꓗꓪ ꓛꓴ ꓠꓲꓹ ꓠꓯꓸ ꓟ ꓮ ꓐ ꓠꓴ ꓠꓱ ꓠꓲꓹ ꓠꓬ ꓟꓲ ꓠꓯ ꓕꓯꓽ ꓢꓲ ꓔꓯ ꓓꓴ ꓟꓽ ꓙꓳ꓿ ꓬꓲ ꓙꓽ ꓠꓯ ꓬꓲ ꓙ ꓜꓲ ꓟꓽ ꓢꓲ ꓠꓬꓲ ꓮ ꓟꓶ ꓥꓪ ꓫꓬꓹ ꓕꓱ ꓔꓬ ꓡꓳ꓿ ꓫꓬꓹ ꓟꓬ ꓐꓯ ꓘꓶ ꓪꓴ-ꓢ ꓙ ꓖꓴ ꓔꓯ ꓵ ꓚꓵ ꓟ ꓠꓯ ꓗꓪ ꓛꓳ ꓫꓱ ꓗꓴ ꓠꓹ ꓟ ꓪꓽ ꓦꓬꓼ ꓠꓬꓲ ꓗꓪ ꓢꓳ ꓣꓴ ꓠ ꓗꓹ ꓡꓳ꓿ ꓮ ꓟꓶ ꓥꓪ ꓫꓵꓽ ꓔꓬ ꓟ ꓥꓪ ꓤꓲ ꓦꓬꓼ ꓠꓬꓲ ꓙ ꓖꓴ ꓗꓪ ꓪꓴ-ꓢ ꓐꓯ ꓘꓶ ꓥꓪ ꓟꓽ ꓢꓳ ꓟꓽ ꓓ꓿ ꓮ ꓙ ꓖꓴ ꓠꓯ ꓗꓪ ꓫꓵꓽ ꓕꓱ ꓡꓰ ꓠꓹ ꓟ ꓪꓽ ꓦꓬꓼ ꓠꓬꓲ ꓗꓪ ꓢꓳ ꓣꓴ ꓠ ꓗꓹ ꓡꓳ꓿ ꓥꓪ ꓢꓯꓸ ꓡꓰꓳ ꓙꓽ ꓜꓲ ꓡꓰꓳ ꓐꓰ ꓐꓯ ꓟꓽ ꓑꓶꓸ ꓥꓪ ꓕꓯ ꓢꓲ ꓡꓰ ꓮꓽ ꓘꓶꓸ ꓢꓳ ꓠ ꓗꓹ ꓫꓵ ꓡꓳ꓿ ꓢꓲ ꓟꓳ ꓡꓬ ꓥ ꓟꓲ ꓢꓳ ꓖꓴ ꓡꓰ ꓟꓽ ꓓ ꓕꓲ ꓞꓲꓼ ꓫꓬꓹ ꓙ ꓟ ꓪꓴ-ꓢ ꓐꓯ ꓘꓶ ꓮ ꓟꓶ ꓥꓪ ꓫꓵꓽ ꓔꓬ ꓟ ꓥꓪ ꓤꓲ ꓦꓬꓼ ꓠꓬꓲ ꓙ ꓖꓴ ꓗꓪ ꓪꓴ-ꓢ ꓐꓯ ꓘꓶ ꓥꓪ ꓟꓽ ꓢꓳ ꓟꓽ ꓓ꓿ ꓮ ꓙ ꓖꓴ ꓠꓯ ꓗꓪ ꓫꓵꓽ ꓕꓱ ꓡꓰ ꓠꓹ ꓟ ꓥꓪ ꓦꓬꓼ ꓠꓬꓲ ꓗꓪ ꓢꓳ ꓣꓴ ꓠ ꓗꓹ ꓡꓳ꓿ ꓥꓪ ꓢꓯꓸ ꓡꓰꓳ ꓙꓽ ꓜꓲ ꓡꓰꓳ ꓐꓰ ꓐꓯ ꓟꓽ ꓑꓶꓸ ꓥꓪ ꓕꓯ ꓢꓲ ꓡꓰ ꓮꓽ ꓘꓶꓸ ꓢꓳ ꓠ ꓗꓹ ꓫꓵ ꓡꓳ꓿ ꓢꓲ ꓟꓳ ꓡꓬ ꓥ ꓟꓲ ꓢꓳ ꓖꓴ ꓡꓰ ꓟꓽ ꓓ ꓕꓲ ꓞꓲꓼ ꓫꓬꓹ ꓙ ꓟ ꓪꓴ- ꓫꓬꓹ ꓧꓪ ꓐꓴ ꓔꓯ ꓧꓪ ꓧꓪ ꓮ ꓟꓶ ꓢ ꓠꓬꓲ ꓟꓳꓸ ꓧꓪ ꓠꓬꓲ ꓢ ꓟꓳ ꓮ ꓪꓳ ꓡꓲ ꓢꓴ ꓥꓳ ꓓꓳ ꓝꓲ ꓔꓴ ꓧꓪ ꓑꓯ ꓡꓳ꓿ ꓮ ꓪꓳ ꓡꓲ ꓢꓴ ꓥꓳ ꓑ ꓗ ꓖꓳ ꓥꓳ ꓟꓲ ꓠꓬ ꓕ ꓚꓲ ꓟꓬꓽ ꓥ ꓢ ꓕꓽ ꓠꓲ ꓪꓲ ꓕꓲ ꓣꓳ ꓗ ꓚꓬꓹ ꓢꓰꓽ ꓬꓰ ꓦꓯꓼ ꓑ ꓕꓲ ꓕꓯ ꓙ ꓟꓳ ꓚꓲ ꓟꓬꓽ ꓪ ꓓ꓿ ꓮ ꓪꓳ ꓕ ꓪꓲ ꓕꓲ ꓣꓳ ꓪ ꓓꓳ ꓚ ꓟ ꓐꓳ ꓬꓲ ꓡ ꓐꓳ ꓠꓬ AM ꓬꓲ ꓘꓪ ꓕꓲ ꓥꓳ ꓐꓳ ꓕꓲ ꓔꓳ ꓡꓲ ꓦꓬ ꓫꓵꓽ ꓞꓲ ꓞꓳ ꓧꓶ ꓗꓪ ꓚꓳ ꓠꓬ ꓧꓶ ꓓꓳ ꓡ꓿ ꓮ ꓔꓲ ꓕ ꓪꓳ ꓡ ꓐꓳ ꓡꓯꓹ ꓢꓳ ꓥ ꓩꓰ ꓐꓴ ꓒꓰ ꓐꓴ ꓧꓶ ꓢ ꓪ ꓕ ꓛꓬꓽ ꓟꓬꓽ AM 1476 ꓗꓲ ꓡꓳ ꓧꓶ ꓕꓲ ꓡꓰ ꓡꓯꓹ ꓙ ꓠꓯꓼ ꓠꓯꓼ ꓐꓯ ꓧꓶ ꓞꓳ ꓟꓳ ꓧꓪ ꓠꓬꓲ ꓚꓰ ꓟꓳ ꓕꓲ ꓟꓳ ꓡꓳ ꓟ ꓠꓬ ꓧꓶ ꓠꓬꓲ ꓟꓳ ꓧꓪ ꓠꓬꓲ ꓢ ꓟꓳ ꓠꓽ ꓕꓲ ꓠꓬ ꓧꓪ ꓠꓬꓲ ꓠꓽ ꓠꓬ ꓞꓲ ꓕꓲ ꓠꓬꓲ ꓟ ꓧꓶ ꓠꓬꓲ ꓧꓪ ꓥ ꓠꓯꓼ ꓠꓯꓼ ꓕꓲ ꓧꓪ ꓠꓯꓼ ꓠꓯꓼ ꓕꓲ ꓧꓪ ꓕꓲ ꓟꓳ ꓡꓳ ꓕꓲ ꓧꓪ ꓠꓲꓹ ꓟꓲ ꓕꓲ ꓠꓬꓲ ꓥꓳ ꓐꓯ ꓠꓬ ꓮ ꓪꓳ ꓡꓲ ꓢꓴ ꓮ ꓐ ꓥꓳ ꓐꓯ ꓠꓬ ꓢ ꓦ ꓢ ꓦ ꓞꓲ ꓠꓬꓲ ꓠꓬꓲ ꓠꓲꓹ ꓟꓲ ꓕꓲ ꓠꓬꓲ ꓟ ꓧꓶ ꓥ ꓠꓬꓲ ꓥ ꓬꓲ ꓘꓳ ꓠꓬꓲ ꓔꓴ ꓪ ꓠꓬ ꓞꓳ ꓞꓲ ꓦꓰ ꓘꓳ ꓮ ꓪꓳ ꓕꓯ ꓮ ꓐ ꓐ ꓧꓶ ꓡꓲ ꓦ ꓡꓲ ꓦ ꓗꓳ ꓠꓬꓲ ꓕꓲ ꓠꓬꓲ ꓟ ꓥ ꓠꓲꓹ ꓟꓲ ꓕꓲ ꓠꓬꓲ ꓟ ꓧꓶ ꓪꓽ ꓒꓴ ꓕꓲ ꓗꓹ ꓥ ꓓꓵꓽ ꓟꓰ ꓢ ꓣꓳ ꓥ ꓒꓳ ꓢꓳ ꓐ ꓧꓶ 2568 ꓕꓲ ꓘꓳ ꓟ ꓥꓳ ꓫꓵꓽ ꓗꓪ ꓥ꓿ ꓮ ꓕꓲ ꓠꓬꓲ ꓥ ꓠꓲꓹ ꓟꓲ ꓕꓲ ꓟꓳ ꓡꓳ ꓧꓶ ꓮ ꓪꓳ ꓫꓵꓽ ꓪ ꓕꓲ ꓟ ꓑꓲ ꓟ ꓕꓲ ꓟ ประชาสัมพันธ์ ꓫꓵꓽ ꓟ ꓥ ꓕꓯ ꓟ ꓦꓶ เทศกาลสงกรานต์ ꓥ ꓮ ꓪꓴꓽ ꓑꓲ ꓟꓬꓲ ꓟꓶ ꓥꓳ꓿ ꓮ ꓕꓯ ꓙꓲ ꓕꓲ ꓑꓮꓲ ꓡꓶ ꓦ ꓑꓮꓲ ꓥ꓿ ꓮ ꓕꓯ ꓐꓯ ꓠꓬ ꓦꓶ ꓮ ꓪꓴꓽ ꓡ ꓕ ꓐ ꓦꓶ ꓬꓰ ꓛꓲ ꓛꓳ ꓥꓳ꓿ นักท่องเที่ยว ꓥ ꓖꓼ ꓐꓯ ꓗꓪ ꓢꓴ ꓦꓶ ꓮ ꓪꓴꓽ ꓕꓯ ꓟꓬꓱꓽ ꓦꓶ ꓕꓲ ꓡꓰ ꓘꓶ ꓓꓵꓽ ꓡ ꓠꓬꓲ ꓟ ꓦꓶ ꓥꓳ꓿ ꓓꓵꓽ ꓡ ꓠꓬꓲ ꓖꓼ ꓐꓲ ꓡ ꓫꓵ ꓟ ꓥ꓿ ꓕꓲ ꓡꓰ ꓬꓰ ꓐꓹ ꓦꓶ ꓮ ꓪꓴꓽ ꓕꓯ ꓟꓬꓱꓽ ꓢꓴ ꓦꓶ รายได้ ꓪ ꓟ ꓦꓶ ꓕꓲ ꓡꓰ ꓙꓳ ꓐꓯ ꓫꓵ ꓥ꓿ ꓮ ꓕꓲ ꓐꓯ ꓠꓬ ꓦꓶ ꓥꓪ ꓠꓹ ꓑꓲ ꓟ ꓟ ꓦꓶ ꓕꓯ ꓟ ꓬꓰ ช่วงสงกรานต์ ꓥ ꓕꓯ ꓪꓴꓽ โซนภาคเหนือ ꓮ ꓪꓴꓽ ภาคเหนือ ꓔ ꓑꓳꓸ ꓟ ꓬꓰ จัดงานเทศกาลสงกรานต์ ꓥ ปีใหม่เมือง ꓟ ꓦꓶ ꓮ ꓡꓲ ꓔꓳ ꓚ ꓬꓰ ꓬꓲ ꓪꓽ ꓕꓲ ꓡꓲ ꓗꓪ ꓥ ꓟ ꓥ ꓬꓲ ꓪꓽ ꓕꓲ ꓡꓲ ꓦ ꓥ ꓬꓲ ꓧꓪ ꓪꓴꓽ ꓫꓵ ꓧꓪ ꓐꓳ ꓮ ꓟ ꓖꓼ ꓐꓲ ꓫꓵ ꓐꓳ ꓦꓶ ꓥ ꓮ ꓪꓴꓽ ꓬꓲ ꓪꓽ ꓚ ꓠꓬꓲ ꓦꓶ ꓕꓲ ꓕꓲ ꓖ ꓖ ꓟꓶ ꓐꓯ ꓦꓶ ꓕꓲ ꓕꓲ ꓖ ꓟ ꓦꓶ ꓙꓳ ꓥ ꓐꓯ ꓦꓶ ꓪꓴꓽ ꓕꓲ ꓢꓲ ꓐꓯ ꓦꓶ ꓖꓼ ꓐꓯ ꓗꓪ ꓦꓶ ꓠꓬ ꓖꓼ ꓐꓯ ꓐꓯ ꓦꓶ ꓥ ꓪꓴꓽ ꓦꓶ ꓢꓲ ꓮ ꓗꓪ ꓚ ꓟ ꓥ꓿ ꓮ ꓪꓴꓽ ภาคเหนือ ꓥꓳ ꓟꓲ ꓠꓬ ꓥ ꓬꓲ ꓪꓴꓸ ꓕꓲ ꓖ ꓬꓲ ꓪꓴꓸ ꓕꓲ ꓖ ꓐꓯ ꓦꓶ ꓟ ꓦꓶ ꓬꓰ ปีใหม่เมือง จังหวัดนคร ลำปาง ꓟ ꓥ ꓙꓳ꓿ จังหวัดลำปาง ꓠꓬ วันที่ 8 ꓧꓪ ꓠꓬꓲ วันที่ 14 เมษา ꓥ 4 ꓦ 8 ꓠꓬꓲ ꓧꓪ ꓠꓬꓲ 4 ꓦ 14 ꓠꓬꓲ ꓞꓲ 1 ꓘꓳ 2068 ꓘꓳ ꓥ꓿ ꓗꓪ ꓬꓰ จัดงาน ꓬꓰ ꓟ ꓥꓳ ꓐꓯ ꓦꓶ ลานสนามหน้าพิพิธภัณฑ์ ꓟ ꓥ การเรียนรู้เมืองลำปาง ꓟ ꓥ ꓬꓲ ꓟ ꓬꓰ พิกัด ꓗꓪ ꓬꓲ จัดงาน ꓟ ꓥ 8 ꓧꓪ ꓠꓬꓲ 14 ꓥ ꓕꓱ เทศกาลปีใหม่เมือง ꓥ꓿ ꓠꓬꓲ ꓗꓹ ꓕꓲ ꓗꓹ ꓐꓯ ꓦꓶ ꓟ ꓦꓶ งานประเพณีสงกรานต์ ꓥ จังหวัดสุโขทัย ꓥ ꓟ ꓦꓶ 4 ꓦ 12 ꓠꓬꓲ ꓧꓪ ꓠꓬꓲ 4 ꓦ 15 ꓠꓬꓲ ꓞꓲ ꓫꓵꓽ ꓧꓪ ꓥ ꓟ ꓦꓶ ꓬꓰ ꓐꓯ ꓦꓶ สถานที่ พิกัด ꓐꓯ ꓦꓶ วงเวียนหอนาฬิกาเมืองสุโขทัย ꓐꓯ ꓫꓵꓽ ꓧꓪ ꓥ꓿ ꓔꓲ ꓕꓲ ꓖ ꓟ ꓥꓳ ꓟꓲ ꓠꓬ ꓦꓶ 4 ꓦ 13 ꓠꓬꓲ ꓧꓪ ꓠꓬꓲ 4 ꓦ 15 ꓠꓬꓲ ꓥ 1 ꓘꓳ ꓦꓶ 2568 ꓘꓳ ꓥ꓿ ꓥꓳ ꓬꓰ พิกัด จัดงาน ꓬꓰ ꓟ ꓬꓲ ꓖꓳ ꓐꓯ ꓦꓶ อนุสาวรีย์ ꓥ พ่อมูงาน ꓟ ꓥ เมืองพะเยา ꓥ ꓙꓳ จังหวัดพะเยา ꓥ 13 ꓠꓬꓲ ꓧꓪ ꓠꓬꓲ 15 ꓠꓬꓲ ꓞꓲ ꓡꓲ ꓖ ꓕꓲ ꓖ ꓟ ꓥꓳ ꓟꓲ ꓠꓬ ꓦꓶ ꓟ ꓦꓶ จังหวัด ꓥ จังหวัดตาก ꓥ อำเภอแม่สอดสงกรานต์ ꓥ Music Festival ꓐꓯ ꓥ 1 ꓘꓳ 2525 ꓘꓳ ꓥ ꓟ ꓦꓶ 4 ꓦ 4 ꓦ 5 ꓠꓬꓲ ꓧꓪ ꓠꓬꓲ 6 ꓠꓬꓲ꓾ 4 ꓦ ꓧꓪ 5 ꓠꓬꓲ ꓐꓯ ꓧꓶ ꓗꓳ ꓡ ꓪ ꓫꓴ ꓥ ꓟ ꓧꓶ ꓠꓲꓹ ꓐꓯ ꓧꓶ ꓪꓴꓸ ꓕꓲ ꓗꓹ ꓥꓪ ꓮ ꓟꓯꓼ ꓫꓵ ꓟꓯꓼ ꓗꓳ ꓡ ꓟ ꓥ꓿ ꓮ ꓕꓲ ꓐꓯ ꓙ ꓧꓶ ꓥꓪ ꓖ ꓥꓪ ꓖ ꓕꓲ ꓖ ꓟ ꓥꓳ ꓟꓲ ꓠꓬ ꓟ ꓧꓶ จังหวัดเชียงใหม่ ꓥ꓾ เชียงใหม่ ꓥ꓾ ประจำปี 2568 ꓐꓯ ꓧꓶ ꓪꓽ ꓕꓲ ꓠꓬ ꓥ 4 ꓦ 4 ꓦ 13 ꓠꓬꓲ ꓧꓪ ꓠꓬꓲ 4 ꓦ 15 ꓠꓬꓲ 11 ꓘꓳ 2568 ꓘꓳ ꓥ꓿ ꓬꓰ ꓗꓪ ꓒꓲ ꓗ ꓚ ꓥ ꓬꓲ ꓖꓳ ꓐꓯ ꓧꓶ ꓘꓳ ꓪ ꓥ ꓓꓳ ꓑ ꓔꓴ ꓕ ꓒꓯ ꓪ ꓥ꓾ ꓑ ꓔꓴ ꓕ ꓒꓯ อำเภอเมือง จังหวัดเชียงใหม่ ꓪ ꓫꓵ ꓧꓪ ꓥ꓿ ꓟ ꓧꓶ 13 ꓠꓬꓲ ꓧꓪ ꓠꓬꓲ 15 ꓠꓬꓲ ꓢꓲ ꓚꓲ ꓟꓽ ꓥꓳ ꓟꓳ ꓟꓲ ꓠꓬ ꓧꓶ ꓡ ꓞꓳ ꓮꓽ ꓘꓶꓸ ꓜꓲꓽ ꓫꓵ ꓥ꓿ ꓮꓽ ꓟꓲ ꓠꓽ ꓡ ꓑꓲꓽ ꓟꓸ ꓦꓵ ꓥ꓿ ꓮ ꓟꓶ ꓢ ꓐꓯ ꓗꓪ ꓮ ꓪꓳ ท่าอากาศยานจังหวัดเชียงใหม่ ꓥ꓿ ꓢꓴ ชาวต่างชาติ ꓢꓴ ꓠꓲꓹ ꓑ ꓠꓲꓹ ꓐꓯ ꓚꓬ ꓢꓴ ꓥ꓿ ꓚꓬ ꓢꓲ ꓖꓳ ꓠꓬ ꓘꓶꓸ ꓕꓲ ꓡꓰ ꓓꓵꓽ ꓡ ꓟ ꓧꓶ ꓘꓶꓸ ꓟꓳꓽ ꓐꓯ ꓫꓵ ꓫꓵ ꓥ꓿ ꓬꓰ ꓐꓯ ꓧꓶ ꓢꓴ ꓗꓪ สอบถาม ꓬꓲ ꓠꓬꓲ ꓐꓯ ꓧꓶ ꓬꓰ ꓕꓲ ช่วงสงกรานต์ ꓥ ปีใหม่เมือง ꓕꓲ ꓮ ꓪꓳ ꓮꓸ ꓙꓬ ꓕꓲ ꓑꓮꓲ ꓪ ꓖꓼ ꓐꓲ ꓡ ꓟ ꓟꓬꓽ ꓠꓬꓲ ꓕꓲ ꓡꓰ ꓟꓳꓽ ꓐꓯ ꓫꓵ ꓥ꓿ ꓮ ꓕꓲ ꓐꓯ ꓠꓬ ꓧꓶ ꓮ ꓟꓶ ꓢ ꓐꓯ ꓧꓶ ꓕꓽ ꓪꓳ ตัวเมืองเชียงใหม่ ꓐꓯ ꓧꓶ ꓪꓴꓽ ꓬꓰ ที่พัก ꓥ โรงแรม ꓐꓯ รีสอร์ท ꓐꓯ ꓥꓳ꓿ ꓬꓲ ꓔ ꓖꓳ ꓟ ꓧꓶ ꓟ ꓢꓯꓼ ꓧꓶ ꓢꓴ ชาวต่างชาติ ꓢꓴ ꓥ ꓖꓼ ꓐꓯ ꓗꓪ ꓢꓴ ꓠꓲꓹ ꓑ ꓠꓲꓹ ꓐꓯ ꓙ ꓢꓴ ꓡ ꓠꓬꓲ ꓗꓪ ꓚꓳ ꓕꓲ ꓒ ꓬꓰ ꓟ ꓧꓶ ꓠꓬ ꓡꓯ 80% ꓢꓲ ꓕꓲ ꓚꓳ ꓬꓰ ꓟ ꓥ ꓫꓵ ꓥ꓿ ꓕꓲ ꓟ ꓧꓶ ꓟ ꓟ ꓫꓬ ꓮ ꓕꓲ ꓐꓯ ꓠꓬ ꓧꓶ ꓔꓲ ꓕꓲ ꓖ ꓟ ꓥꓳ ꓐꓯ ꓠꓬ ꓧꓶ ꓕꓲ ꓟ ꓧꓶ จังหวัดอุตรดิตถ์ ꓥ อำเภอเมือง อำเภอเมือง ꓥ ꓕꓲ ꓟ ꓧꓶ ꓬꓲ สถานที่ ꓧꓶ ꓕꓲ ꓗꓷ ꓟꓽ ꓢꓲ ꓙꓳ ꓥ ꓟ ꓧꓶ ꓬꓰ ꓚ ꓥ ꓟ ꓧꓶ วันที่ 13 ꓥ ꓠꓬꓲ วันที่ 15 ꓥ เมษา ꓥ 2168 ꓘꓳ ꓥ ꓟ ꓧꓶ อำเภอเมือง จังหวัดอุตรดิตถ์ ꓥ꓿ ꓮ ꓔꓲ ꓠꓬꓲ ꓔꓲ ꓕꓲ ꓖ ꓥꓳ ꓟ ꓧꓶ ꓟ ꓧꓶ ꓚꓲ ꓟꓽ ꓥ꓿ ꓚꓲ ꓟꓽ ꓥꓳ ꓟ ꓠꓬ ꓧꓶ ꓥꓪ ꓔꓱꓹ ꓠꓬ ꓧꓶ ꓬꓰ ꓗꓪ ꓚ ꓥ ꓟ ꓧꓶ ꓠꓬ ꓠꓬꓲ ꓖ ꓥꓪ ꓕꓲ ꓪꓳ หน่วยงานรัฐบาล ꓧꓪ ꓠꓬꓲ ꓬꓰ ꓚ ꓬꓰ ꓟ ꓥ ꓟ ꓧꓶ จังหวัดเชียงใหม่ ꓥ꓿ ꓬꓰ ꓪ สถานที่ ꓚ ꓬꓰ ꓖꓳ ꓟ ꓧꓶ ꓒꓲ ꓗ ꓠꓬ ลานม่วนใจ ꓟ ꓫꓵ ꓥ ꓟ ꓧꓶ 13 ꓪ ꓠꓬꓲ 15 ꓢꓲ ꓥ เมษา ꓥ꓿ ꓮ ꓕꓲ ꓐꓯ ꓠꓬ ꓧꓶ ช่วงสงกรานต์ ꓥ ꓮ ꓪꓳ ꓕꓲ 13 ꓠꓬꓲ ꓧꓪ ꓠꓬꓲ 15 ꓠꓬꓲ ꓞꓲ ꓕꓲ ꓖꓶ ꓔꓳ ꓐꓯ ꓦꓶ 16 ꓠꓬꓲ ꓢꓲ ꓑꓰ ꓫꓬꓴ ꓥ꓿ ꓮꓽ ꓞꓲ ꓢꓲ ꓐꓯ ꓦꓶ ꓮ ꓪꓴꓽ ꓛꓴ ꓕꓲ ꓢꓲ ꓗꓹ ꓢꓴ ꓗꓹ ꓠꓬ ꓦꓶ 3 ꓠꓬꓲ ꓙꓳ ꓥ꓿ 13 ꓥꓳ꓾ 13 ꓠꓬꓲ꓾ 14 ꓠꓬꓲ꓾ 15 ꓠꓬꓲ꓾ 16 ꓠꓬꓲ ꓐꓯ ꓦꓶ ꓬꓰ วันหยุดชดเชยช่วงสงกรานต์ ꓥ꓿ ꓮ ꓕꓲ ꓐꓯ ꓠꓬ ꓪꓴꓽ ꓫꓬꓹ ꓧꓪ ꓗꓷ ꓑꓲ ꓧꓪ ꓛꓴ วันหยุดยาว ꓥ ꓕꓱ ปีใหม่เมือง ꓥ꓿ ꓮ ꓟ ꓮ ꓡꓲ ꓔꓳ ꓗꓷ ꓐꓰ ꓦꓶ ꓥ꓿ ꓥꓪ ꓗꓪ ꓬꓰ ꓦꓶ ꓮ ꓟ ꓗꓳ ꓓꓱ ꓟ ꓗꓪ ꓫꓵ ꓥ꓾ ꓓꓴ ꓡꓯ 24 ꓠꓬꓲ ꓘꓹ ꓥ꓿ ꓮ ꓪꓴꓽ ꓚꓬ ꓢꓲ ꓟ ꓦꓶ ꓔꓯ ꓗꓷ ꓔꓱꓹ ꓙꓳ ꓫꓬꓹ ꓧꓪ ꓥ꓿ ꓝꓮꓲ ꓒꓲ ꓐꓯ ꓦꓶ ꓧꓪ ꓟꓶ ꓠꓬ ꓦꓶ 1% ꓗꓷ ꓟꓽ ꓙꓳ ꓫꓬꓹ ꓧꓪ ꓥ꓿ ꓕꓲ ꓕꓲ ꓟ ꓐꓯ ꓦꓶ ꓮ ꓟ ꓕꓱ ꓛꓴ ꓢꓳ-ꓗ ꓥ ꓪꓴꓽ ꓮ ꓡꓲ ꓔꓳ ꓗꓷ ꓐꓰ ꓦꓶ ꓥ ꓡꓳ ꓠꓬꓲ ꓢ ꓡꓲ ꓚꓴ ꓟꓳ ꓑ ꓫꓵ ꓐꓯ ꓦꓶ ꓥ꓿ ꓮ ꓪꓴꓽ ꓟꓽ ꓙꓲ ꓗꓷ ꓕꓯ ꓦꓶ ꓮ ꓪꓴꓽ ꓬꓲ ꓫꓵꓸ ꓢꓴ ꓦꓶ ꓥ ꓠꓯ ꓠꓯ ꓫꓵ ꓫꓬ ꓔ ꓥꓪ ꓮ ꓪꓴꓽ ꓔꓲ ꓬꓲ ꓔ ꓐꓳ ꓡꓳ ꓐꓯ ꓦꓶ ꓢꓯꓸ ꓠꓯ ꓡꓳ ꓫꓵ ꓐꓯ ꓦꓶ ꓮ ꓪꓴꓽ ꓬꓲ ꓟꓶ ꓝꓲ ꓔꓳ ꓟ ꓦꓶ ꓕꓲ ꓗꓷ ꓟꓽ ꓙꓳ ꓫꓵ ꓥ꓿ ꓑꓲ ꓧꓪ ꓬꓲ ꓟꓶ ꓝꓲ ꓔꓳ ꓐꓯ ꓦꓶ ꓗ ꓩꓯ ꓔꓯ ꓧꓪ ꓓꓳ ꓥꓳ꓾ ꓒꓲ ꓟꓬ ꓔꓯ ꓧꓪ ꓞꓲ ꓔꓯ ꓪꓴꓽ ꓦꓶ ꓠꓽ ꓥ꓿ ꓠꓽ ꓠꓬꓲ ꓦꓶ ꓬꓲ ꓟꓶ ꓝꓲ ꓔꓳ ꓟ ꓦꓶ ꓧꓹ ꓡꓰ ꓬꓲ ꓡꓳ ꓕꓳ ꓫꓵ ꓥ꓿ ꓕꓲ ꓟ ꓬꓲ ꓐꓯ ꓥ ꓬꓲ ꓝꓸ ꓪꓴꓽ ꓡꓳ ꓫꓵ ꓦꓶ ꓬꓲ ꓟꓶ ꓝꓲ ꓔꓳ ꓦꓶ ꓬꓲ ꓜꓲ ꓑꓰ ꓫꓵ ꓐꓯ ꓦꓶ ꓝꓸ ꓙ ꓖꓴ ꓙ ꓐ ꓡꓳ ꓒꓳ ꓬꓰ ꓡꓳ ꓕꓽ ꓘꓳ ꓪ ꓥ꓿ ꓛꓲ ꓓꓰꓽ ꓐꓯ ꓦꓶ ꓮ ꓡꓲ ꓗꓷ ꓡꓰ ꓦꓶ ꓟꓽ ꓑꓬꓱꓼ ꓦꓲ ꓚꓱꓹ ꓫꓵ ꓥ ꓟꓽ ꓑꓬꓱꓼ ꓥ꓿ ꓮ ꓕꓲ ꓐꓯ ꓥꓳ ꓟꓲ ꓠꓬ ꓫꓵ ꓥ꓿ ꓮ ꓟ ꓦꓶ ꓮ ꓟ ꓗꓳ ꓓꓰ ꓟ ꓓꓳ ꓡꓯ ꓬꓰ ꓫꓵ ꓥ꓿ ꓕꓲ ꓕꓲ ꓟ ꓥꓳ ꓟ ꓦꓶ ꓥ ꓮ ꓪꓴꓽ ꓛꓴ ปีใหม่สงกรานต์ ꓐꓯ ꓦꓶ ꓥ꓿ ꓮ ꓪꓴꓽ ꓗꓷ ꓐꓯ ꓥꓳ ꓟꓲ ꓠꓬ ꓥ ꓑꓲ ꓧꓪ ꓠꓴ ꓓꓳ ꓔ ꓠꓬꓲ ꓬꓰ ꓥꓳ ꓟꓲ ꓠꓬ ꓥ ꓟ ꓣꓳ ꓘꓹ ꓐꓯ ꓦꓶ ꓟ ꓦꓶ ผิดกฎหมาย ꓥ ꓓꓳ ꓚꓬ ꓫꓵ ꓥ꓿ ꓢꓴ ꓡꓳ ꓟꓽ ꓖꓶ ꓫꓵ ꓫꓵ ꓥ ꓕꓯ ꓪꓴꓽ ꓞꓲ ꓒꓶ ꓞꓲ ꓟꓲ ꓓꓳ ꓠꓬꓲ ꓬꓰ ꓐꓯ ꓦꓶ ꓡꓳ ꓫꓵ ꓟ ꓕꓽ ꓬꓰ ꓥ ꓫꓵ ꓥ ꓟ ꓦꓶ ꓟ ꓣꓳ ꓘꓹ ꓐꓯ ꓦꓶ ꓠꓬ ผิดกฎหมาย ꓥ ꓕꓯ ꓟ ꓦꓶ ꓕꓯ ꓟ ꓮ ꓕꓲ ꓡꓰ ꓑꓲ ꓟ ꓦꓶ ꓚꓬꓴ ꓔꓶ ꓫꓬꓹ ꓪꓴꓽ ꓫꓵ ꓥ꓿ ꓕꓲ ꓕꓲ ꓟ ꓟ ꓦꓶ ช่วงสงกรานต์ ꓥ ꓥ 13 14 15 16 ꓐꓯ ꓦꓶ ꓥ ꓕꓱ กลุ่มวิชาชีพ ꓥ ꓡ ꓞꓳ ꓟꓽ ꓧ ꓢꓴ ꓦꓶ ꓬꓰ ꓛꓳꓽ ꓬꓰ ꓗ ช่วงเทศกาล ꓬꓲ ꓥ ꓡꓳ ꓧꓪ ꓠꓬꓲ ꓥ ꓥꓪ ꓠꓴꓽ ꓠꓬ ꓚ ꓔ ꓦꓲ ꓖꓳ ꓡꓱ ꓖꓶ ꓡꓰ ꓐꓯ ꓠꓬꓲ ꓥ ꓑꓲ ꓧꓪ ꓠꓴ พื้นที่ ꓟ ꓚ ꓢꓲ ꓒ ꓪꓴꓽ ꓫꓵ ꓐꓯ ꓦꓶ ꓥ ꓮ ꓟꓲ ꓕꓳ ꓚꓳ ꓡ ꓐꓯ ꓦꓶ ꓟ ꓦꓶ ꓙꓳ ꓫꓵ ꓥ ꓠꓬ ꓗꓪ เทศกาลลอยกระทง ꓐꓯ ꓦꓶ ꓥ ꓬꓰ พื้นที่ ꓚ ꓚꓳ ꓟ ꓦꓶ กลุ่มวิชาชีพ ꓗꓪ ꓬꓰ เทศกิจ ꓫꓱ ꓫꓱ ꓥ ꓬꓲ ꓒꓰꓼ ꓫꓬꓹ ꓠꓬꓲ ꓐꓳ ꓕꓳ ꓧꓪ ꓠꓬꓲ ꓪꓽ ꓕꓳ ꓧꓪ ꓠꓬꓲ ꓗꓪ ꓚꓳ พื้นที่ ꓬꓰ ꓟ ꓦꓶ ꓙꓳ ꓥ꓿ ꓮ ꓡꓲ ꓐꓯ ꓦꓶ ช่วงสงกรานต์ ꓐꓯ ꓦꓶ ꓐ ꓐ ꓗꓪ ꓕꓲ ꓗꓹ ꓔꓳ ꓐꓯ ꓦꓶ ꓥ บางพื้นที่ ꓢꓴ ꓠꓯ ꓚꓬ ꓢꓲ ꓠꓬꓲ ꓟ ꓪꓴꓽ ꓖꓴ ꓟ ꓦꓶ ꓙꓳ ꓫꓵ ꓥ꓿ ꓮ ꓡꓲ ꓐꓯ ꓬꓰ กลุ่มวิชาชีพ ꓟ ꓦꓶ ꓟꓽ ꓥ ꓕꓲ ꓐꓯ ꓠꓬꓲ ꓦꓶ ꓩꓴ ꓐ ꓟꓸ ꓚ ꓬꓰ ꓐꓯ ꓦꓶ ꓙꓳ ꓥ꓿ ꓮ ꓟ ꓦꓶ ꓠꓬ ꓔꓲ ꓠꓬ ꓡ ꓟ ꓡ ꓪ ꓬꓰ ꓫꓵ ꓥ ꓟ ꓦꓶ ꓮ ꓟꓽ ꓢꓯꓼ ꓦꓬꓼ ꓐꓯ ꓧꓶ ꓘꓶꓸ ꓠꓬ ꓚꓬꓼ ꓦꓬꓼ ꓥꓪ ꓮ ꓡꓲ ꓗꓪ ꓙꓰ ꓧꓶ ꓞꓳ ꓘꓴꓽ ꓞꓳ ꓟꓲ ꓟꓬ ꓥꓪ ꓗꓷ ꓤ ꓢꓴ ꓟꓬ ꓮ ꓐꓯ ꓧꓶ ꓟꓽ ꓗꓳ ꓓꓱꓽ ꓟ ꓞꓳ ꓮ ꓕꓲ ꓡꓰ ꓟꓲ ꓢꓲ ꓔꓲ ꓕꓲ ꓣꓳ ꓙꓳ ꓥ ꓐꓯ ꓧꓪ ꓠꓴ ꓫꓵ ꓕꓲ ꓟ ꓒ ꓙꓲ ꓞꓳ ꓧꓶ ꓥ꓿ ꓮ ꓕꓲ ꓐꓯ ꓠꓬ ꓥ ꓟꓶ ꓢ ꓧꓶ ꓠ ꓡ ꓧꓶ ꓟꓴꓽ ꓖꓪ ꓕꓲ ꓧꓪ ꓮ ꓕꓲ ꓡꓰ ꓖꓶ ꓠ ꓥ ꓮ ꓕꓯ ꓟꓴꓽ ꓖꓪ ꓠ ꓗꓹ ꓠꓬ ꓣꓳ ꓑꓳ ꓧꓪ ꓕꓲ ꓧꓪ ꓛꓲ ꓶꓻ ꓠꓬ ꓪꓽ ꓧꓶ ꓡ꓿ ꓕꓱ ꓟꓲ ꓠꓬ ꓢꓲ ꓐꓯ ꓡꓰ ꓐꓰ ꓫꓸ ꓕꓱ ꓟ ꓗꓷ ꓮꓽ ꓘꓶꓸ ꓛꓲ ꓬꓲ ꓫꓵꓸ ꓔꓯ ꓥꓪ ꓟꓳꓻ ꓕꓯ ꓠꓲꓹ ꓟ ꓠꓯꓸ ꓗꓪ ꓔꓶ ꓡ꓿ ꓠꓲꓹ ꓠꓴ ꓘꓶꓽ ꓫꓸ ꓕꓱ ꓐꓯ ꓟꓲ ꓠꓲꓹ ꓣꓳ ꓡꓰ ꓟ ꓮꓽ ꓘꓶꓸ ꓙꓳ꓿ ꓥꓪ ꓠꓲꓹ ꓟ ꓗꓪ ꓠꓴ ꓡꓰ ꓐꓰ ꓓꓵꓽ ꓙ ꓕ ꓑꓳ ꓠꓴ ꓔꓯ ꓡꓰ ꓠꓲꓹ ꓠꓯꓸ ꓟ ꓐꓯ ꓘꓶꓽ ꓫꓸ ꓕꓱ ꓐꓯ ꓟꓲ ꓧꓳꓹ ꓡꓯꓽ ꓘꓳ ꓟ ꓐꓬ ꓡꓰ ꓟ ꓔꓯ ꓙꓳ꓿ ꓬꓲ ꓫꓵꓻ ꓤ ꓠꓴ ꓔꓯ ꓥꓪ ꓠꓲꓹ ꓟ ꓗꓪ ꓘꓴ ꓠꓱ ꓟꓲ ꓠꓲꓹ ꓠꓱ ꓘꓶꓽ ꓕꓯ ꓟ ꓑꓶꓸ ꓠꓬꓲ ꓠꓲꓹ ꓟ ꓠꓯꓸ ꓗꓪ ꓮꓽ ꓘꓶꓸ ꓫꓸ꓿ ꓬꓲ ꓫꓵꓻ ꓔꓯ ꓥꓪ ꓟꓳꓻ ꓕꓯ ꓠꓲꓹ ꓟ ꓠꓯꓸ ꓗꓪ ꓔꓶ ꓡ꓿ ꓠꓲꓹ ꓠꓱ ꓘꓶꓽ ꓫꓸ ꓕꓱ ꓐꓯ ꓟꓲ ꓠꓲꓹ ꓜꓳ ꓡꓰ ꓟ ꓮꓽ ꓘꓶꓸ ꓙꓳ꓿ ꓥꓪ ꓠꓲꓹ ꓟ ꓗꓪ ꓠꓴ ꓡꓰ ꓐꓰ ꓓꓵꓽ ꓙ ꓕ ꓑꓳ ꓠꓴ ꓔꓯ ꓡꓰ ꓠꓲꓹ ꓠꓯꓸ ꓟ ꓐꓯ ꓘꓶꓽ ꓫꓸ ꓕꓱ ꓐꓯ ꓟꓲ ꓧꓳꓹ ꓡꓯꓽ ꓘꓳ ꓟ ꓐꓬ ꓡꓰ ꓟ ꓔꓯ ꓙꓳ꓿ ꓥꓪ ꓠꓲꓹ ꓟ ꓗꓪ ꓠꓴ ꓡꓰ ꓐꓰ ꓓꓵꓽ ꓙ ꓕ ꓑꓳ ꓠꓴ ꓔꓯ ꓡꓰ ꓠꓲꓹ ꓠꓯꓸ ꓟ ꓐꓯ ꓘꓶꓽ ꓫꓸ ꓕꓱ ꓐꓯ ꓟꓲ ꓧꓳꓹ ꓡꓯꓽ ꓘꓳ ꓟ ꓐꓬ ꓡꓰ ꓟ ꓔꓯ ꓙꓳ꓿ ꓠꓲꓹ ꓠꓯꓸ ꓟ ꓐꓯ ꓘꓶꓽ ꓫꓸ ꓕꓱ ꓐꓯ ꓟꓲ ꓧꓳꓹ ꓡꓯꓽ ꓘꓳ ꓟ ꓐꓬ ꓡꓰ ꓟ ꓔꓯ ꓙꓳ꓿ ꓮꓽ ꓔꓲꓸ ꓠꓬꓲ ꓔꓲꓸ ꓕꓲ ꓟ ꓥ ꓕꓲ ꓟ ꓕꓲ ꓫꓵꓽ ꓦꓶ ꓔꓲꓸ ꓕꓲ ꓡꓶꓸ ꓔꓲ ꓟ ꓶ ꓢꓴ ꓚꓰ ꓫꓸ ꓥ꓿ ꓬꓲ ꓕꓲ ꓟ ꓐꓯ ꓠꓬ ꓦꓶ ꓪꓽ ꓕꓲ 12 ꓥ ꓕꓲ 412 ꓠꓬꓲ ꓧꓪ ꓠꓬꓲ 414 ꓠꓬ ꓞꓲ ꓕꓲ ꓬꓰ ꓢꓯꓼ ꓠꓯ ꓥ ꓗꓳ ꓡꓳ ꯎ ꓔꓴ ꓠꓲꓹ ꓣꓳ ꓪꓰ ꓕꓲ ꓬꓰ ꓕꓲ ꓟꓲ ꓕꓲ ꓑꓳ ꓪ ꓗꓳ ꓠꓬꓲ ꓢꓴ ꓔꓯ ꓠꓬꓲ ꓢꓴ ꓬꓰ ꓚꓬꓴ ꓔꓶ ꓕꓲ ꓛꓳ ꓪ ꓕꓲ ꓢꓲ ꓗꓷ ꓢꓳ ꓗꓷ ꓝꓲ ꓪ ꓥ꓿ ꓕꓲ ꓟ ꓦꓶ ꓒ ꓣꓳ ꓡꓳ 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 ꓥ ꓕꓲ ꓟꓲ ꓦꓲ ꓡꓳ ꓦ ꓙꓳ ꓟ ꓧꓪ ꓢꓲ ꓛꓬ ꓟ ꓟꓶ ꓦ ꓡꓯ ꓟ ꓧꓪ ꓕꓲ ꓡꓰ ꓙꓳ ꓐꓯ ꓥ ꓕꓲ 12 ꓠꓬꓲ ꓧꓪ ꓠꓬꓲ 14 ꓞꓲ꓿ ꓮ ꓕꓲ ꓐꓯ ꓥꓳ ꓐꓯ ꓠꓬ ꓫꓵꓽ ꓧꓪ ꓥ ꓕꓲ ꓟ ꓦꓶ 12 ꓠꓬꓲ ꓧꓪ ꓠꓬꓲ 14 ꓠꓬ ꓢꓲ ꓥ ꓮ ꓟ ꓠꓯ ꓗꓪ ꓙꓬ ꓧꓶ ꓠꓬ ꓥ ꓮ ꓪꓴꓽ ꓔꓯ ꓪ ꓒꓯꓹ ꓠꓬꓲ ꓔ ꓥ ꓐꓲ ꓧꓪ ꓟꓶ ꓦ ꓡꓬ ꓧꓪ ꓢꓲ ꓛꓬ ꓥꓳ ꓟꓲ ꓦꓲ ꓡꓳ ꓙꓳ ꓐꓯ ꓧꓶ ꓮ ꓟ ꓗꓳ ꓓꓵꓽ ꓟ ꓡ ꓟ ꓡ ꓪ ꓬꓲ ꓫꓵꓽ ꓧꓪ ꓥ꓿ ꓮ ꓪꓴꓽ ꓡꓳ ꓫꓵꓸ ꓢꓴ ꓐꓯ ꓧꓶ ꓐꓲ ꓧꓪ ꓟꓲ ꓦꓲ ꓡꓳ ꓦ ꓙꓳ ꓧꓶ ꓥ꓿ ꓔ ꓗꓷ ꓠꓬ ꓕꓽ ꓫꓵ ꓟꓬꓱꓽ ꓥꓳ ꓔ ꓔ ꓠꓬ ꓫꓵ ꓝꓮ ꓡꓳ ꓫꓵꓸ ꓟꓽ ꓠ ꓐꓯ ꓧꓶ ꓕꓽ ꓫꓵ ꓥ ꓔꓯ ꓠꓽ ꓠꓬꓲ ꓧꓶ ꓫꓵ ꓥ꓿ ꓔ ꓗꓷ ꓕꓳ ꓐꓯ ꓧꓶ ꓟꓲ ꓦꓲ ꓘꓶꓸ ꓙꓳ ꓦꓶ ꓡꓳ ꓘꓶꓸ ꓫꓵꓸ ꓔꓶ ꓟ ꓧꓶ ꓙꓳ ꓥ꓿ ꓕꓲ ꓐꓯ ꓧꓶ ꓠꓬ ꓮꓽ ꓔ ꓡ ꓬꓰ ꓤ ꓮ ꓪꓴꓽ ꓟꓴ ꓔꓯ ꓫꓵ ꓪ ꓢꓲ ꓜꓲ ꓕꓲ ꓟ ꓐꓱ ꓔꓲ ꓡ ꓧꓶ ꓬꓲ ꓑꓮꓲ ꓕꓲ ꓟ ꓐꓱ ꓔꓲ ꓡ ꓧꓶ ꓥꓪ ꓪꓴꓽ ꓬꓲ ꓐꓰ ꓧꓶ ꓛꓲ ꓚ ꓟꓶ ꓐꓯ ꓤ ꓙꓱ ꓐꓯ ꓧꓶ ꓡ ꓞꓳ ꓧꓶ ꓫꓵꓽ ꓟ ꓗꓷ ꓡꓰ ꓡ ꓥ꓿ ꓮ ꓟ ꓧꓶ ꓡ ꓟ ꓡ ꓪ ꓬꓲ ꓥ ꓟ ꓬꓰ ꓢꓲ ꓠꓯ ꓥ ꓗꓳ ꓡꓳ ꓪꓴꓽ ꓔꓴ ꓠꓲꓹ ꓣꓳ ꓬꓰ ꓮ ꓕꓲ ꓡꓰ ꓚꓬꓴ ꓔꓶ ꓒ ꓡ ꓥ ꓛꓳ 12 ꓟ ꓠꓬꓲ 14 ꓠꓬꓲ ꓧꓶ ꓮ ꓕꓲ ꓒ ꓣꓳ ꓡꓳ ꓓꓳ ꓡ ꓥ ꓟꓲ ꓦꓲ ꓡꓳ ꓦ ꓙꓳ ꓟ ꓟꓽ ꓧ ꓡꓬ ꓧꓪ ꓢꓲ ꓚꓬ ꓟ ꓕꓲ ꓡꓰ ꓙꓳ ꓐꓯ ꓥ꓿ ꓮ ꓟ ꓧꓶ ꓔꓯ ꓤ ꓟꓳ ꓫꓵꓽ ꓧꓪ ꓥ꓿ ꓮ ꓕꓲ ꓐꓯ ꓟ ꓠꓬ ꓫꓵꓽ ꓧꓪ ꓠꓲꓹ ꓟꓲ ꓕꓲ ꓟꓳ ꓡꓳ ꓧꓶ ꓮ ꓠꓽ ꓡ ꓑꓲ ꓟ ꓟ ꓧꓶ ꓕꓲ ꓡꓯ ꓙꓳ ꓥ꓿ ꓮ ꓕꓲ ꓐꓯ ꓧꓶ ꓢꓯꓸ ꓠꓯ ꓢꓯꓸ ꓠꓯ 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 ꓞꓳ ꓟꓳ ꓧꓪ ꓠꓬꓲ ꓚꓰ ꓟꓳ ꓧꓶ ꓕꓲ ꓧꓪ ꓟꓳ ꓡ ꓘꓪ ꓥ꓿ ꓠꓲꓹ ꓟꓲ ꓐꓯ ꓧꓶ ꓪꓴꓽ ꓫꓵꓽ ꓪ ꓑꓲ ꓟ ꓟ ꓧꓶ ꓕꓲ ꓡꓯ ꓙꓳ ꓥ꓿ ꓐꓯ ꓠꓽ ꓧꓶ ꓟꓴ ꓗꓪ ꓕꓲ ꓡꓰ ꓒꓳ ꓔꓬ ꓪ ꓥ꓿ ꓧꓪ ꓧꓪ สวัสดีครับ และเครือข่ายทั่วประเทศ เสนอข่าวต้นชั่วโมง รู้เร็ว รู้จริง เกาะติดทุกสถานการณ์